ꓞꓳ ꓤ ꓕꓲ ꓣꓳ ꓜꓶꓻ ꓞꓳ ꓤ ꓕꓲ ꓣꓳ ꓢꓯꓼ ꓟꓬ ꓠꓬ ꓛꓳ ꓑꓸ ꓟꓽ ꓥ ꓠꓬ ꓪꓽ ꓤ ꓠꓬ ꓬꓲ ꓙꓵꓹ ꓛꓲ ꓡ ꓕꓯ ꓖꓶ ꓡ ꓟ ꓪꓽ ꓒꓵꓽ ꓔꓯ ꓡꓳꓸ ꓔ ꓟ ꓡꓰ ꓐꓰ ꓥ ꓡꓳ꓿ ꓟꓲ ꓠꓯ ꓞꓳ ꓤ ꓠꓬ ꓟꓶꓽ ꓘꓶꓽ ꓬꓲꓼ ꓔ ꓔ ꓕꓯ ꓮ ꓕꓯꓽ ꓢꓲ ꓢ ꓘꓪ ꓡꓳꓹ ꓡ ꓥ꓾ ꓮ ꓕꓯꓽ ꓢꓲ ꓟꓶꓽ ꓕꓯ ꓡꓯꓼ ꓡ ꓥ ꓐꓯˍ ꓟ ꓔꓯ ꓡꓳꓸ ꓔꓬ ꓟ ꓡꓰ ꓐꓰ ꓕꓲ ꓡꓰ ꓥ ꓡꓳ꓿ ꓞꓳ ꓤ ꓢꓯꓼ ꓟꓬ ꓠꓬ ꓟꓶꓽ ꓦꓲ ꓡꓰ ꓐꓰ ꓥ ꓡꓳ ꓐꓰ ꓬꓳ-ꓐꓲ 7 ꓕꓱ 1 ꓝꓲꓸ ꓗꓪ ꓐꓰ 7 ꓝꓲꓸ ꓗꓪ ꓕꓱ ꓡꓱ ꓐꓯ ꓔ ꓡꓳ꓿ ꓕꓱ ꓟ ꓠꓬ ꓬꓳ-ꓐꓲ ꓡꓰ ꓟꓲ ꓠꓯ ꓞꓳ ꓤ ꓠꓬ ꓮ ꓡꓲꓳ ꓫꓵꓽ ꓥ꓾ ꓣꓳ ꓠꓲꓹ ꓫꓵˍ ꓟ ꓡꓰ ꓐꓰ ꓪ ꓟꓽ ꓓ꓾ ꓒꓬꓱꓼ ꓡ ꓟꓽ ꓓ꓾ ꓣꓳ ꓠꓬ ꓥꓳ ꓡꓳꓸ ꓔ ꓟ ꓙꓳˍ ꓥ ꓟꓲ ꓟꓶꓽ ꓦꓲ ꓡꓰ ꓐꓰ ꓥ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓥ ꓪꓽ ꓣꓳ ꓟꓲ ꓠꓯ ꓗꓪ ꓣꓳ ꓥꓳ ꓡꓳꓸ ꓔ ꓟ ꓠꓬ ꓬꓲ ꓓꓽ ꓟ ꓙꓳˍ ꓥ ꓟꓲ ꓥꓳ ꓡꓳꓸ ꓔ ꓟ ꓡꓰ ꓐꓰ ꓟꓽ ꓒꓬꓱꓼ ꓡ ꓟ ꓮꓽ ꓟꓬꓹ ꓕꓱ ꓡꓱ ꓙꓳˍ ꓡꓳ꓿ ꓟꓶꓽ ꓦꓲ ꓠꓬ ꓠꓲꓹ ꓫꓵˍ ꓟ ꓗꓪ ꓙꓱꓼ ꓬꓰˍ ꓟ ꓡꓰ ꓐꓰ ꓕꓱ ꓡꓰ ꓥ ꓡꓳ꓿ ꓟꓬꓽ ꓠꓬꓲ ꓐꓶꓸ ꓠꓬꓲ ꓣꓳ ꓠꓬ ꓕꓱ ꓟ ꓔꓯ ꓪꓴ-ꓢ ꓠꓲꓹ ꓡꓶꓽ ꓥꓳ ꓐꓰ ꓘꓳꓽ ꓣꓳ ꓢꓷ ꓢꓯꓸ ꓔꓬ ꓠꓹ ꓟ ꓣꓳ ꓠꓬꓲ ꓚꓬꓹ ꓡꓳ꓿ ꓖꓳ ꓟ ꓡꓰ ꓟꓽ ꓞꓲ ꓣꓳ ꓠꓬ ꓪꓴ-ꓢ ꓠꓲꓹ ꓡꓶꓽ ꓔꓯ ꓛꓳ ꓢꓷ ꓪꓴ-ꓢ ꓔꓯ ꓙꓵꓻ ꓔꓬ ꓢꓷ ꓢꓯꓸ ꓔꓬ ꓠꓹ ꓟ ꓣꓳ ꓠꓬꓲ ꓚꓬꓹ ꓡꓳ꓿ ꓮ ꓡꓲꓳ ꓐꓯ ꓠꓬ ꓪꓴ-ꓢ ꓠꓬ ꓢꓯꓼ ꓟꓬ ꓢꓲ ꓒꓽ ꓥ ꓡꓳ꓿ ꓬꓲ ꓠꓬ ꓣꓳ ꓔꓯ ꓣꓱꓽ ꓛꓰ ꓖꓶ ꓢꓴ ꓢꓲ ꓒꓽ ꓥ ꓡꓳ꓿ ꓟ-ꓘꓳ 1 ꓕꓱ 29 ꓝꓲꓸˍ ꓐꓰ 39 ꓝꓲꓸ ꓗꓪ ꓢꓲ ꓒꓽ ꓬꓰ-ꓢꓴ ꓠꓬ ꓬ-ꓗꓴ ꓬꓳ-ꓦˍ ꓐꓰ ꓕꓲ ꓛꓳ ꓢꓲ-ꓟꓴˍ ꓐꓰ ꓯ-ꓓꓵ-ꓣꓴ ꓦꓲ ꓗꓪ ꓡ ꓕꓯ ꓢꓲ-ꓟꓴ ꓬꓲ ꓟꓹ ꓟ ꓑꓯꓹ ꓠꓻ ꓔꓬ ꓟ ꓔꓯ ꓠꓻ ꓫꓬꓹ ꓒꓬꓽ ꓫꓬꓹ ꓖꓶˍ ꓟ ꓡꓰ ꓟꓽ ꓞꓲ ꓖꓳ ꓕꓲ ꓘꓴꓸ ꓗꓪ ꓖꓳ ꓕꓲ ꓟꓵꓽ ꓗꓪ ꓔꓬ ꓟ ꓞꓳ ꓤ ꓮꓽ ꓟꓬꓹ ꓔꓯ ꓥ ꓟꓲ ꓠꓻ ꓫꓬꓹ ꓒꓬꓽ ꓫꓬꓹ ꓖꓶˍ ꓟ ꓟꓽ ꓫꓬꓻ ꓠꓲꓽ ꓓꓵꓽ ꓞꓹ ꓢꓴ ꓔꓯ ꓥ ꓟꓲ ꓮꓽ ꓙꓵ ꓖꓼ ꓓꓳ ꓖꓶˍ ꓟ ꓚꓱꓹ ꓡꓳ ꓟꓳꓻ ꓪ ꓓꓽ ꓡꓳ꓿ ꓮꓸ ꓫꓵ ꓔꓯ ꓟꓸ ꓖꓶ ꓡ ꓥ ꓐꓯ ꓠꓬ ꓞꓳ ꓤ ꓮꓽ ꓟꓬꓹ ꓠꓬ ꓫꓸ ꓙꓵ ꓟꓶꓽ ꓙꓰ ꓓꓴ ꓔꓳꓹ ꓜꓳꓽ ꓬꓳ-ꓐꓲ ꓐꓯˍ ꓟ ꓡꓰ ꓐꓰ ꓕꓲ ꓡꓰ ꓥꓳ ꓡꓳꓸ ꓓꓴ ꓟꓽ ꓙꓳˍ ꓟ ꓡꓰ ꓐꓰ ꓕꓲ ꓡꓰ ꓣꓳ ꓞꓲ ꓠꓬ ꓟꓶꓽ ꓦꓲ ꓡꓰ ꓐꓰ ꓕꓱ ꓡꓰ ꓗꓷ ꓡꓰ ꓓꓴ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓠꓯꓸꓼ ꓗꓪ ꓡ ꓕꓯ ꓠꓬ ꓕꓱ ꓡꓰ ꓠꓻ ꓫꓬꓹ ꓒꓬꓽ ꓫꓬꓹ ꓖꓶˍ ꓟ ꓔꓯ ꓑꓯꓹ ꓟꓶ꓾ ꓟꓽ ꓫꓬꓻ ꓠꓲꓽ ꓔꓯ ꓥ ꓟꓲ ꓖꓼ ꓓꓳ ꓖꓶ ꓩꓴ ꓡ ꓟ ꓔꓯ ꓑꓯꓹ ꓟꓶˍ ꓟ ꓔꓯ ꓡꓳꓸ ꓟꓳˍ ꓡꓳ꓿ ꓖꓳ ꓡꓱ ꓠꓬꓲ ꓠꓬꓲꓸ ꓠꓬꓲ ꓣꓳ ꓔꓯ ꓟꓸ ꓖꓶ ꓡ ꓟ ꓠꓬ ꓣꓳ ꓢꓲ ꓒꓽ ꓠꓯꓸꓼ ꓗꓪ ꓡ ꓠꓹ ꓟ ꓬꓰ ꓠꓬꓲ ꓐꓷ꓿ ꓢꓲ ꓒꓽ ꓠꓯꓸꓼ ꓗꓪ ꓡ ꓠꓬ ꓣꓳ ꓥꓳ ꓡꓳꓸ ꓔ ꓟ ꓮꓽ ꓙꓵ ꓒꓬꓱꓼ ꓡ ꓢꓷ ꓠꓲꓹ ꓫꓸ ꓟꓬ ꓫꓸ ꓓꓴ ꓗꓪ ꓐꓰ ꓠꓲꓹ ꓗꓳꓹ ꓟꓬ ꓗꓳꓹ ꓖꓶˍ ꓟ ꓑꓯꓹ ꓟꓶ ꓢꓷ ꓗꓸ ꓛꓬ ꓟ ꓔꓯ ꓑꓯꓹ ꓟꓶ ꓡ ꓓꓴ ꓥꓳ꓿ ꓢꓲ ꓒꓽ ꓔꓯ ꓙꓰ ꓔꓬ ꓓꓴ ꓬꓰ ꓡꓯ꓾ ꓬꓲ ꓔꓯ ꓡ ꓓꓴ ꓬꓰ ꓡꓯ꓿ ꓚꓵ ꓚꓵ ꓠꓴ ꓞꓲꓼ ꓠꓬ ꓬꓲ ꓟꓸ ꓟꓲ ꓙꓳˍ ꓟ ꓬꓲ ꓟꓸ ꓟꓲ ꓓꓳˍ ꓟ ꓞꓲꓼ ꓗ ꓡ ꓓꓴ ꓥꓳ꓿